1 ꓘꓳ ꓡꓱ ꓕꓲ ꓕꓳ ꓶ 6 ꓕꓱ 20 ꓝꓲ꓿ ꓮ ꓡꓲꓳ ꓐꓯ ꓠꓬ ꓠꓴ ꓪꓽ ꓔꓯ ꓠꓽ ꓬꓲ ꓒꓵꓽ ꓡꓰ ꓪꓴꓻ ꓔ ꓟ ꓥ ꓡꓳ꓿ ꓖꓳ ꓡꓱ ꓠꓬꓲ ꓠꓴ ꓪꓽ ꓗꓳ ꓓꓵꓽ ꓗꓪ ꓪꓴ-ꓢ ꓔꓯ ꓟꓬꓱ ꓓꓳꓽ ꓟꓴ ꓖꓶ꓾ ꓪꓴ-ꓢ ꓔꓯ ꓟꓬꓱ ꓓꓳꓽ ꓖꓶ ꓥꓳ꓿ ꓕꓲ ꓕꓲ ꓘꓶꓽ ꓗꓪ ꓚꓳ ꓐꓯ ꓠꓲꓹ ꓫꓵ ꓓꓴ ꓟ ꓠꓽ ꓠꓲ ꓠꓬꓲꓸ ꓠꓬꓲ ꓟꓶꓽ ꓘꓶꓽ ꓗꓪ ꓚꓵ ꓔ ꓓꓴ ꓬꓲ ꓕꓲ ꓟꓳꓽ ꓠꓽ ꓠꓲ ꓟꓶ ꓥ꓿ ꓬꓲ ꓢꓲ ꓒꓽ ꓔꓯ ꓡꓰ ꓙꓵꓽ ꓝꓲ ꓕꓲ ꓐꓯ ꓠꓲꓹ ꓫꓵ ꓥ ꓫꓬꓹ ꓧꓪ ꓐꓴ꓿ ꓬꓲ ꓢꓲ ꓒꓽ ꓔꓯ ꓡꓰ ꓙꓵꓽ ꓝꓲ꓾ ꓬꓲ ꓢꓲ ꓒꓽ ꓔꓯ ꓡꓰ ꓙꓵꓽ ꓝꓲ ꓐꓯ ꓠꓴ ꓮꓸ ꓫꓵ ꓑꓶꓸ ꓓꓴ ꓐꓯ ꓥ꓿ ꓮ ꓕꓽ ꓠꓽ ꓠꓲ ꓮ ꓡꓲ ꓐꓯ ꓐꓯ ꓠꓬ ꓠꓴ ꓪꓽ ꓔꓯ ꓠꓽ ꓒꓵꓽ ꓡꓰ ꓪꓴꓻ ꓔ ꓟ ꓥ ꓕꓲ ꓐꓯ꓿ ꓒꓵꓽ ꓡꓰ ꓪꓴꓻ ꓔ ꓟ ꓑꓶꓸ ꓓꓴ ꓬꓲ ꓢꓲ ꓒꓽ ꓔꓯ ꓕꓱ ꓟ ꓔꓯ ꓙꓵꓽ ꓝꓲ ꓠ ꓔꓳꓸ ꓫꓬꓼ ꓠꓯ ꓟꓶ ꓥ꓿ ꓣꓳ ꓗꓳ ꓓꓱ ꓕꓱ ꓟ ꓮꓽ ꓙꓵ ꓠꓬ ꓬꓲ ꓢꓲ ꓒꓽ ꓔꓯ ꓙꓵꓽ ꓝꓲ ꓠ ꓗꓹ ꓥ ꓕꓱ ꓡꓱ ꓐꓯ ꓠꓲꓹ ꓫꓵꓳ ꓟꓶ ꓥ꓿ ꓖꓳ ꓡꓱ ꓠꓬꓲ ꓠꓴ ꓪꓽ ꓗꓳ ꓓꓱ ꓗꓪ ꓪꓴ-ꓢ ꓟꓬꓱ ꓓꓳꓽ ꓓꓳ ꓡ ꓝꓲ ꓕꓲ ꓐꓯ ꓐꓷ ꓫꓬꓹ ꓧꓪ ꓐꓴ꓿ ꓣꓳ ꓗꓳ ꓓꓱ ꓗꓪ ꓚꓳ ꓢꓳ-ꓡꓳ-ꓟꓳ ꓟ ꓮꓽ ꓙꓵ ꓠꓬ ꓪꓴ-ꓢ ꓬꓲ ꓟꓬꓱ ꓓꓳꓽ ꓓꓳ ꓡ ꓠꓹ ꓟ ꓐꓱ ꓶ ꓬꓲ ꓖꓳ ꓡꓱ ꓟꓲꓽ ꓬꓰ ꓠ ꓗꓹ ꓐꓷ ꓕꓲ ꓐꓯ ꓠꓲꓹ ꓫꓵ ꓥ꓿ ꓖꓳ ꓟ ꓑꓶꓸ ꓓꓴ ꓬꓲ ꓟꓬꓱ ꓓꓳꓽ ꓓꓳ ꓡ ꓠꓹ ꓟ ꓐꓱ ꓶ ꓣꓳ ꓔꓯ ꓒꓵꓽ ꓠꓲ ꓪꓴꓻ ꓗꓷ ꓪ꓿ ꓖꓳ ꓟ ꓑꓶꓸ ꓓꓴ ꓬꓲ ꓒꓵꓽ ꓡꓰ ꓪꓴꓻ ꓔ ꓟ ꓔꓯ ꓣꓳ ꓐꓴ ꓮ ꓡꓲ ꓐꓰ ꓢꓲ ꓚ ꓬꓰ ꓡꓯ ꓐꓯ꓾ ꓮ ꓡꓲ ꓢꓲ ꓞꓳ ꓬꓰ ꓡꓯ ꓐꓯ꓿ ꓣꓳ ꓗꓳ ꓓꓱ ꓕꓱ ꓟ ꓢꓳ-ꓡꓳ-ꓟꓳ ꓢꓴ ꓮꓽ ꓙꓵ ꓢꓴ ꓐꓱ ꓶ ꓪꓴ-ꓢ ꓬꓲ ꓟꓬꓱ ꓓꓳꓽ ꓒꓬꓱꓼ ꓡ ꓠꓹ ꓟ ꓐꓱ ꓶ ꓢꓯꓼ ꓕꓴ ꓠ ꓗꓹ ꓟ ꓠꓽ ꓠꓲ 1 ꓒꓲ-ꓕꓱ ꓞꓳ ꓶ 1 ꓕꓱ 18 ꓝꓲ ꓗꓪ ꓠꓴ ꓪꓽ ꓒꓵꓽ ꓒ ꓐꓴ ꓗꓪ ꓐꓰ ꓝꓸ ꓩꓴ ꓡ ꓟ ꓙꓲ ꓖꓴ ꓟꓽ ꓙꓳ ꓟ ꓞꓳ ꓙꓳ ꓚꓱꓹ ꓮꓽ ꓙꓵ ꓗꓪ ꓐꓰ ꓠꓴ ꓪꓽ ꓔꓯ ꓢꓳꓹ ꓓꓴ ꓡ ꓟ ꓟꓽ ꓥ ꓐꓯ ꓫꓵꓽ ꓥ꓿ ꓐꓬ ꓡꓰ ꓓꓻ ꓟ ꓒꓴ ꓫꓵꓸ ꓗꓪ ꓐꓰ ꓪꓴꓻ ꓔ ꓟ ꓟꓽ ꓥ ꓕꓲ ꓐꓯ ꓥ꓿ ꓖꓳ ꓟ ꓡꓰ ꓐꓰ ꓕꓲ ꓡꓰ ꓣꓳ ꓐꓴ ꓔꓯ ꓐꓬ ꓡꓰ ꓓꓻ ꓟ ꓫꓵꓽ ꓗꓪ ꓐꓰ ꓪꓴꓻ ꓔ ꓟꓽ ꓥ꓾ ꓒꓵꓽ ꓗꓪ ꓐꓰ ꓪꓴꓻ ꓔ ꓟꓽ ꓥ꓿ ꓙꓲ-ꓢꓴ ꓬꓲ ꓒꓵꓽ ꓟ ꓫꓵꓽ ꓡꓰ ꓪꓴꓻ ꓗꓷꓳ ꓕꓲ ꓐꓯ ꓟ ꓑꓶꓸ ꓓꓴ ꓠꓲ ꓪꓴꓻ ꓔ ꓟ ꓚꓱꓹ ꓗꓪ ꓪꓴꓻ ꓔ ꓟ ꓬꓲ ꓢꓲ ꓒꓽ ꓔꓯ ꓣꓳ ꓗꓳ ꓓꓱ ꓠꓯꓸꓼ ꓗꓪ ꓙꓵꓽ ꓝꓲ ꓡꓯ ꓕꓱ ꓡꓱ ꓐꓯ ꓠꓲꓹ ꓫꓵ ꓥ ꓟꓽ ꓥ꓿ 14 ꓝꓲꓸ ꓗꓪ ꓠꓽ ꓠꓲ ꓮ ꓡꓲ ꓐꓯ ꓐꓯ ꓠꓬ ꓙꓲ-ꓢꓴ ꓬꓲ ꓒꓵꓽ ꓟ ꓫꓵꓽ ꓗꓪ ꓐꓰ ꓥꓳ ꓕꓱ ꓡꓱ ꓐꓯ ꓔ ꓥ ꓫꓬꓹ ꓧꓪ ꓐꓴ꓿ ꓖꓳ ꓟ ꓑꓶꓸ ꓓꓴ ꓣꓳ ꓗꓳ ꓓꓱ ꓕꓱ ꓟ ꓔꓯ ꓠꓬ ꓒꓴ ꓗꓪ ꓐꓰ ꓫꓵꓸ ꓗꓪ ꓐꓰ ꓪꓴꓻ ꓔ ꓟ ꓟꓽ ꓥ꓿ ꓙꓲ-ꓢꓴ ꓬꓲ ꓒꓵꓽ ꓟ ꓫꓵꓽ ꓡꓰ ꓪꓴꓻ ꓔ ꓟ ꓥ ꓐꓯ ꓓꓳ ꓟ ꓔꓯ ꓢꓷꓸ ꓡꓰ ꓝꓲ ꓡꓯ ꓟꓽ ꓥ꓿ ꓖꓳ ꓟ ꓑꓶꓸ ꓓꓴ ꓞꓳ ꓙꓳ ꓚꓱꓹ ꓣꓱꓽ ꓬꓰ ꓚꓱꓹ ꓢꓸ ꓕꓱ ꓚꓱꓹ ꓓꓳ ꓡ ꓟ ꓮꓽ ꓙꓵ ꓠꓬ ꓙꓲ-ꓢꓴ ꓐꓱ ꓶ ꓟꓬꓱ ꓓꓳ ꓬꓲ ꓟꓬꓱ ꓓꓳ ꓔꓯ ꓛꓲ ꓔꓴ ꓓꓴ ꓒꓬꓱꓼ ꓡ ꓝꓲ ꓡꓯ ꓕꓱ ꓡꓱ ꓐꓯ ꓠꓲꓹ ꓫꓵꓳ꓿ ꓬꓳ-ꓦ ꓕꓳ 15 ꓕꓱ 19 ꓝꓲꓸ ꓗꓪ ꓠꓽ ꓠꓲ ꓮ ꓡꓲ ꓐꓯ ꓐꓯ ꓠꓬ ꓠꓴ ꓪꓽ ꓡꓰ ꓥꓪ ꓔꓯ ꓢꓲ ꓔ ꓟ ꓟꓽ ꓥ꓿ ꓥꓪ ꓡꓰ ꓠꓴ ꓪꓽ ꓔꓯ ꓢꓲ ꓔ ꓟ ꓥꓳ ꓕꓲ ꓐꓯ ꓥ ꓪ꓿ ꓣꓳ ꓐꓴ ꓬꓲ ꓔꓯ ꓢꓲ ꓕꓽ ꓠꓽ ꓠꓲ ꓮ ꓡꓲ ꓢꓲ ꓢꓲ ꓤ ꓥꓳ ꓡꓰ꓿ ꓬꓲ ꓔꓯ ꓢꓲ ꓔ ꓟ ꓟꓽ ꓥ꓾ ꓬꓲ ꓡꓰ ꓣꓳ ꓔꓯ ꓢꓲ ꓔ ꓟ ꓑꓶꓸ ꓓꓴ ꓠꓲ ꓣꓳ ꓗꓳꓸ ꓓꓵ ꓕꓲ ꓗꓳꓸ ꓓꓵ ꓕꓲ ꓠꓲꓹ ꓟ ꓡꓱꓸꓼ ꓮꓽ ꓙꓵ ꓠꓬ ꓬꓲ ꓢꓲ ꓒꓽ ꓔꓯ ꓙꓵꓽ ꓝꓲ ꓐꓯˍ ꓟ ꓡꓰ ꓐꓰ ꓕꓲ ꓡꓰ ꓣꓳ ꓗꓳꓸ ꓓꓵ ꓕꓲ ꓠꓲꓹ ꓟ ꓕꓲ ꓦ ꓡꓱꓸꓼ ꓮꓽ ꓙꓵ ꓠꓬ ꓙꓲ-ꓢꓴ ꓡꓰ ꓙꓵꓽ ꓝꓲ ꓡꓯ ꓕꓱ ꓡꓱ ꓐꓯ ꓠꓲꓹ ꓫꓵ ꓥ ꓟꓽ ꓥ꓿ ꓠꓴ ꓪꓽ ꓙꓰ ꓢꓲ ꓛꓵꓽ ꓡꓰ ꓟꓽ ꓓ ꓟ ꓬꓲ ꓢꓶꓽ ꓓꓱꓼ ꓠꓹ ꓟ ꓐꓱ ꓶ ꓥꓪ ꓡꓰ ꓠꓴ ꓪꓽ ꓔꓯ ꓢꓲ ꓔ ꓡꓳ ꓕꓲ ꓐꓯˍ ꓥ ꓪ꓿ ꓛꓵꓽ ꓡꓰ ꓟꓽ ꓓ ꓟ ꓐꓬ ꓡꓰ ꓟꓽ ꓓ ꓟ ꓬꓲ ꓢꓶꓽ ꓓꓱꓼ ꓠꓹ ꓟ ꓐꓱ ꓶ ꓣꓳ ꓔꓯ ꓢꓲ ꓔ ꓟ ꓥ ꓥ ꓪ꓿ ꓖꓳ ꓟ ꓑꓶꓸ ꓓꓴ ꓣꓳ ꓮ ꓡꓲ ꓬꓰ ꓠ ꓗꓹ ꓣꓳ ꓔꓯ ꓖꓶ ꓔ ꓟ ꓬꓲ ꓢꓲ ꓒꓽ ꓕꓱ ꓟ ꓔꓯ ꓣꓳ ꓠꓲꓹ ꓟ ꓠꓯꓸꓼ ꓗꓪ ꓙꓵꓽ ꓝꓲ ꓢꓲ ꓠꓬꓲ ꓬꓲ ꓠꓵˍ ꓟ ꓬꓲ ꓢꓶꓽ ꓔꓯ ꓓꓱꓼ ꓓꓳ ꓡ ꓠꓹ ꓟ ꓐꓱ ꓶ ꓢꓯꓼ ꓕꓵꓼ ꓡꓯ ꓕꓲ ꓐꓯ ꓠꓲꓹ ꓫꓵ ꓥ ꓟꓽ ꓥ꓿ ꓖꓳ ꓡꓱ ꓢꓲ ꓠꓬꓲ ꓠꓴ ꓪꓽ ꓥꓪ ꓟꓵ ꓗꓪ ꓐꓰ ꓐꓹ ꓐ ꓔꓯ ꓮꓸ ꓫꓵ ꓓꓰꓽˍ ꓟꓲ ꓬꓲ ꓡꓰ ꓠꓴ ꓪꓽ ꓔꓯ ꓖꓶ ꓡ ꓥꓳ ꓕꓱ ꓡꓱ ꓐꓯˍ꓿ ꓬꓲ ꓠꓲ ꓙꓵꓽ ꓔꓬ ꓟ ꓞꓳ ꓤ ꓥ ꓟ ꓥ ꓕꓯ ꓠꓽ ꓠꓲ ꓣꓳ ꓮꓸ ꓫꓵ ꓓꓰꓽˍ ꓟꓲ ꓬꓲ ꓣꓳ ꓔꓯ ꓟꓽ ꓖꓶ ꓟꓽ ꓗꓷ ꓡꓰ ꓣꓳ ꓔꓯ ꓖꓶ ꓡ ꓓꓴ ꓥꓳ ꓕꓱ ꓡꓱ ꓐꓯˍ ꓐꓷˍ ꓕꓱ꓿ ꓥꓳ ꓟ ꓑꓶꓸ ꓓꓴ ꓠꓲ ꓟꓽ ꓥ꓿ ꓣꓳ ꓓꓰꓽˍ ꓟ ꓘꓴꓽ ꓠꓯꓸꓼ ꓗꓪ ꓢꓲ ꓒꓽ ꓔꓯ ꓣꓳ ꓗꓳ ꓓꓱꓽ ꓠꓯꓸꓼ ꓗꓪ ꓙꓵꓽ ꓝꓲ ꓢꓲ ꓠꓬꓲ ꓓꓰꓽˍ ꓕꓽ ꓠꓽ ꓠꓲ ꓟꓽ ꓟꓶ ꓓꓴ ꓟꓽ ꓙꓳˍ ꓟꓽ ꓥ꓿ ꓟꓶ ꓓꓴ ꓥꓳ ꓕꓱ ꓡꓱ ꓐꓯˍ ꓐꓷˍ꓿ ꓕꓲ ꓘꓳ ꓡꓱ ꓕꓴ ꓕꓳ 6 ꓕꓱ 19 ꓝꓲꓸ ꓗꓪ ꓠꓽ ꓠꓲ ꓮ ꓡꓲ ꓐꓯˍ ꓐꓯ ꓠꓬ ꓝꓮꓲ ꓠꓴ ꓪꓽ ꓗꓳ ꓓꓱꓽ ꓠꓬ ꓪꓴ-ꓢ ꓗꓪ ꓐꓰ ꓘꓳ ꓣꓴ ꓟꓶˍ ꓟ ꓢꓲꓽ ꓫꓬ ꓟ ꓦ ꓬꓲ ꓦꓲ ꓥ ꓟ ꓠꓴ ꓪꓽ ꓟꓽ ꓢꓷꓸ ꓡ꓿ ꓠꓴ ꓪꓽ ꓠꓬ ꓚꓲ ꓛꓬ ꓔꓯ ꓟ ꓟꓽ ꓥ ꓕꓲ ꓐꓯˍ ꓕꓱ꓿ ꓖꓳ ꓟ ꓑꓶꓸ ꓓꓴ ꓟꓽ ꓥ꓿ ꓪꓴ-ꓢ ꓗꓪ ꓐꓰ ꓘꓳ ꓣꓴ ꓟꓶˍ ꓟ ꓢꓲꓽ ꓫꓬ ꓟ ꓦ ꓬꓲ ꓦꓲ ꓥ ꓕꓲ ꓐꓯˍ ꓐꓷˍ ꓕꓱ꓿ ꓖꓳ ꓟ ꓑꓶꓸ ꓓꓴ ꓣꓳ ꓐꓴ ꓥ ꓟꓲ ꓬꓲ ꓢꓲ ꓒꓽ ꓔꓯ ꓣꓳ ꓗꓳ ꓓꓱꓽ ꓠꓯꓸꓼ ꓗꓪ ꓙꓵꓽ ꓝꓲ ꓠꓹ ꓟ ꓐꓱ ꓶ ꓢꓲꓽ ꓫꓬ ꓟ ꓦ ꓣꓳ ꓠꓯꓸꓼ ꓗꓪ ꓔꓬ ꓡ ꓠꓹ ꓟ ꓐꓱ ꓶ ꓣꓳ ꓮ ꓡꓲ ꓬꓰ ꓠ ꓗꓹ ꓣꓳ ꓠꓲꓹ ꓟ ꓔꓯ ꓢꓲꓽ ꓫꓬ ꓡꓰ ꓝꓲ꓾ ꓣꓳ ꓓꓵꓽ ꓙꓽ ꓚꓱꓹ ꓮꓽ ꓙꓵ ꓔꓯ ꓢꓲꓽ ꓫꓬ ꓡꓰ ꓝꓲ꓾ ꓣꓳ ꓪꓴꓸ ꓠꓶꓸ ꓔꓯ ꓢꓲꓽ ꓫꓬ ꓡꓰ ꓝꓲ ꓢꓲ ꓠꓬꓲ ꓙꓲ-ꓢꓴ ꓣꓳ ꓠꓯꓸꓼ ꓗꓪ ꓙꓲ-ꓢꓴ ꓬꓲ ꓢꓲꓽ ꓫꓬ ꓟ ꓦ ꓣꓳ ꓠꓯꓸꓼ ꓗꓪ ꓔꓬ ꓒꓵꓽˍ ꓟ ꓞꓳ ꓤ ꓬꓰ ꓢꓲ ꓠꓬꓲ ꓬꓲ ꓶꓽ ꓥ ꓟ ꓡꓰ ꓐꓰ ꓕꓲ ꓡꓰ ꓞꓳ ꓙꓳ ꓙꓰ ꓡꓯ ꓬꓲ ꓢꓲ ꓒꓽ ꓕꓱ ꓟ ꓔꓯ ꓙꓵꓽ ꓝꓲ ꓡꓯ ꓕꓱ ꓡꓱ ꓐꓯ ꓠꓲꓹ ꓫꓵ ꓥ ꓟꓽ ꓥ꓿ ꓥꓳ ꓙꓳ ꓕꓳ 28 ꓕꓱ 26 ꓝꓲꓸ ꓗꓪ ꓠꓬ ꓡꓰ ꓐꓯˍ ꓐꓯ ꓠꓬ ꓚꓲ ꓛꓬ ꓔꓯ ꓦ ꓡꓱ ꓢꓴ ꓠꓬ ꓞꓳ ꓙꓵꓽ ꓥ ꓕꓲ ꓐꓯˍ ꓐꓷˍ ꓕꓱ ꓥꓳ ꓡꓰ ꓚꓲ ꓛꓬ ꓔꓯ ꓦ ꓡꓱ ꓢꓴ ꓠꓬ ꓞꓳ ꓙꓵꓽ ꓫꓵ ꓢꓲ ꓒꓽ ꓔꓯ ꓟꓽ ꓙꓵꓽ ꓝꓲˍ ꓟ ꓞꓳ ꓤ ꓮꓽ ꓙꓵ ꓠꓬ ꓞꓳ ꓙꓵꓽ ꓟꓲꓽ ꓬꓰ ꓓꓳ ꓡ ꓫꓵ ꓟꓽ ꓥ꓿ ꓙꓲ-ꓢꓴ ꓬꓲ ꓠꓵˍ ꓟ ꓘꓴ ꓠꓯꓸꓼ ꓗꓪ ꓣꓳ ꓐꓴ ꓙꓵꓽ ꓟꓽ ꓪ ꓠꓬꓹ ꓟꓽ ꓪ ꓕꓱ ꓡꓱ ꓔꓳꓸ ꓫꓬꓼ ꓠꓯ ꓟꓽ ꓥ꓿ ꓖꓳ ꓟ ꓑꓶꓸ ꓓꓴ ꓠꓲ ꓙꓲ-ꓢꓴ ꓡꓰ ꓙꓵꓽ ꓠꓹ ꓟ ꓐꓱ ꓶ ꓣꓳ ꓐꓴ ꓮ ꓡꓲ ꓬꓰ ꓠ ꓗꓹ ꓣꓳ ꓗꓳ ꓓꓱ ꓕꓲ ꓦ ꓕꓲ ꓗꓳ ꓓꓱ ꓡꓱ ꓙꓲ-ꓢꓴ ꓔꓯ ꓙꓵꓽ ꓝꓲ ꓡꓯ ꓕꓱ ꓡꓱ ꓐꓯ ꓠꓲꓹ ꓫꓵ ꓥ ꓟꓽ ꓥ꓿ ꓖꓳ ꓡꓱ ꓠꓬꓲ ꓝꓸ ꓢꓲ ꓠꓬꓲ ꓮ ꓡꓲ ꓐꓯˍ ꓐꓯ ꓕꓽ ꓠꓽ ꓠꓲ ꓜꓽ ꓗꓴꓸ ꓠꓲꓹ ꓡꓰ ꓞꓳ ꓙꓳ ꓢꓴ ꓠꓽ ꓟꓽ ꓥ ꓔꓬ ꓕꓶꓻ ꓡꓰˍ ꓥꓳ ꓕꓲ ꓐꓯˍ ꓐꓷˍ ꓫꓬꓹ ꓧꓪ ꓐꓴ꓿ ꓥ ꓪ꓿ ꓙꓲ-ꓢꓴ ꓔꓯ ꓙꓵꓽ ꓝꓲ ꓢꓲ ꓠꓬꓲ ꓬꓲ ꓠꓯꓸꓼ ꓗꓪ ꓔꓬ ꓢꓴ ꓕꓱ ꓟ ꓠꓽ ꓠꓲ ꓔꓬ ꓕꓶꓻ ꓡꓰ ꓓꓴ ꓥ ꓐꓯ ꓓꓳ ꓟ ꓔꓯ ꓣꓳ ꓐꓴ ꓢꓷꓸ ꓡꓰ ꓪ꓿ ꓖꓳ ꓟ ꓑꓶꓸ ꓓꓴ ꓠꓲ ꓬꓲ-ꓡꓲ-ꓟꓲ ꓕꓳ 17 ꓕꓱ 5 ꓝꓲꓸ ꓗꓪ ꓠꓽ ꓠꓲ ꓮ ꓡꓲ ꓐꓯˍ ꓐꓰ ꓠꓬ ꓝꓮꓲ ꓬꓲ ꓧꓳꓽ ꓧꓪꓽ ꓡꓰ ꓕꓱ ꓡꓱ ꓐꓯˍ ꓡꓳ ꓙꓳ꓿ ꓥꓪ ꓔꓯ ꓐꓰ ꓧꓹ ꓙꓰ ꓢꓲ ꓠꓬꓲ ꓧꓪꓽ ꓙꓳ ꓫꓱꓽ ꓙꓳˍ ꓟ ꓞꓳ ꓤ ꓔꓯ ꓦ ꓡꓱ ꓢꓴ ꓠꓽ ꓠꓲ ꓙꓱꓽ ꓔ ꓟ ꓗꓷ ꓡꓰ ꓝꓲ ꓕꓲ ꓐꓯ ꓐꓴ ꓕꓲ ꓫꓵꓽ ꓧꓪ ꓐꓴ ꓡꓰ꓿ ꓖꓳ ꓟ ꓑꓶꓸ ꓓꓴ ꓠꓬꓲꓸ ꓠꓬꓲ ꓗꓪ ꓟ ꓟꓲ ꓠꓯ ꓞꓳ ꓤ ꓔꓯ ꓓꓵꓽ ꓙ ꓠꓬꓲ ꓕꓽ ꓠꓽ ꓠꓲ ꓮ ꓡꓲ ꓗꓹ ꓐꓯ ꓠꓬ ꓡꓳꓸ ꓟꓴ ꓓꓻ ꓟ ꓕꓲ ꓒꓳꓹ ꓗꓪ ꓡꓰ ꓪꓽ ꓪꓴꓽ ꓘꓳ ꓓꓴ ꓕꓱ ꓡꓱ ꓫꓵꓽ ꓮꓽ ꓟꓬꓹ ꓙꓳ ꓗꓪ꓿ ꓖꓳ ꓡꓱ ꓥ ꓟꓲ ꓬꓲ-ꓡꓲ-ꓟꓲ ꓕꓳ ꓗꓪ ꓠꓬ ꓮ ꓡꓲ ꓐꓯˍ ꓧꓪꓽ ꓙꓳ ꓫꓵꓽ ꓙꓳ ꓟ ꓞꓳ ꓤ ꓔꓯ ꓦ ꓡꓱ ꓢꓴ ꓠꓬ ꓙꓱꓽ ꓔ ꓟ ꓗꓷ ꓡꓰ ꓥ ꓕꓲ ꓐꓯˍ꓿ ꓖꓳ ꓟ ꓑꓶꓸ ꓓꓴ ꓙꓲ-ꓢꓴ ꓠꓯꓸꓼ ꓗꓪ ꓣꓳ ꓔꓯ ꓙꓱꓽ ꓔ ꓟ ꓟꓽ ꓗꓷ ꓡꓰ ꓠꓹ ꓟ ꓐꓱ ꓶ ꓣꓳ ꓬꓲ ꓢꓲ ꓒꓽ ꓔꓯ ꓡꓯꓼ ꓙꓱ ꓢꓲ ꓣꓳ ꓠꓯꓸꓼ ꓗꓪ ꓙꓵꓽ ꓝꓲ ꓡꓯ ꓕꓱ ꓡꓱ ꓐꓯ ꓠꓲꓹ ꓫꓵ ꓥ ꓟꓽ ꓥ꓿ ꓟ-ꓕꓲ ꓕꓳ 13 ꓕꓱ 9 ꓠꓯꓸꓼ ꓗꓪ ꓙ ꓫꓱ ꓫꓱ ꓟ ꓟꓸ ꓟꓲ ꓖꓳ ꓗꓪ ꓐꓳ ꓔ ꓥ ꓫꓵꓽ ꓧꓪ ꓐꓴ ꓡꓰ꓿ ꓮꓸ ꓫꓵ ꓐꓳ ꓔ ꓐꓯ ꓠꓬ ꓙ ꓫꓱ ꓫꓱ ꓟ ꓔꓯ ꓥꓳꓽ ꓕꓱ ꓟ ꓘꓴꓽ ꓠꓯꓸꓼ ꓗꓪ ꓕꓲ ꓠꓬ ꓙ ꓖꓴ ꓘꓶꓽ ꓗꓪ ꓞꓰꓻ ꓬꓰꓳ꓿ ꓠꓬꓲꓽ ꓠꓬ ꓞꓳ ꓑꓳ ꓗꓪ ꓞꓰꓻ ꓬꓰꓳ꓿ ꓢ ꓠꓬ ꓡꓳ ꓓꓰ ꓮꓸ ꓔꓲꓸ ꓤ ꓙꓳˍ ꓟ ꓗꓪ ꓞꓰꓻ ꓬꓰꓳ꓿ ꓡꓲ ꓠꓽ ꓠꓲ ꓟꓲ ꓠꓯ ꓙꓵꓽ ꓓꓴ ꓟ ꓗꓪ ꓞꓰꓻ ꓬꓰ ꓪ ꓥꓳ꓿ ꓖꓳ ꓟ ꓑꓶꓸ ꓓꓴ ꓕꓲ ꓟꓬ ꓫꓵꓽ ꓗꓪ ꓣꓳ ꓐꓴ ꓔꓯ ꓟꓸ ꓖꓶ ꓡ꓿ ꓙ ꓫꓱ ꓕꓱ ꓟ ꓠꓽ ꓠꓲ ꓠꓬꓲꓸ ꓠꓬꓲ ꓟꓶꓽ ꓘꓶꓽ ꓥ ꓠꓲ ꓫꓱ ꓔ ꓠꓴ ꓕꓱ ꓟ ꓕꓲ ꓗꓪ ꓚꓳ ꓐꓯ ꓩꓴ ꓡ ꓠꓴ ꓟ ꓮꓽ ꓙꓵ ꓟ ꓠꓲ ꓢꓲ ꓒꓽ ꓬꓲ ꓙ ꓫꓱ ꓥ꓿ ꓖꓳ ꓟ ꓑꓶꓸ ꓓꓴ ꓣꓳ ꓠꓯꓸꓼ ꓗꓪ ꓞꓰꓻ ꓡ ꓟ ꓙ ꓫꓱ ꓕꓱ ꓟ ꓠꓬ ꓟꓵꓽ ꓙꓲˍ ꓟ ꓗꓪ ꓥ꓾ ꓥ ꓠꓬ ꓞꓳ ꓑꓳ ꓗꓪ ꓥ꓾ ꓙ ꓖꓴ ꓘꓶꓽ ꓗꓪ ꓥ꓾ ꓡꓳ ꓓꓰ ꓮꓸ ꓔꓲꓸ ꓤ ꓙꓳˍ ꓓꓴ ꓟ ꓗꓪ ꓥ꓿ ꓣꓳ ꓐꓳ ꓚꓬꓹ ꓠꓬꓲ ꓡꓯ ꓙꓲ-ꓢꓴ ꓣꓳ ꓠꓯꓸꓼ ꓗꓪ ꓙꓵꓽ ꓝꓲ ꓡꓯ ꓕꓲ ꓐꓯ ꓠꓲꓹ ꓫꓵ ꓥ꓿ ꓖꓳ ꓟ ꓑꓶꓸ ꓓꓴ ꓟ-ꓕꓲ ꓕꓳ ꓗꓪ ꓐꓯˍ ꓟ ꓡꓰ ꓐꓰ ꓕꓲ ꓡꓰ ꓙ ꓫꓱ ꓔꓯ ꓥꓳꓽ ꓕꓱ ꓟ ꓮꓽ ꓙꓵ ꓠꓬ ꓪꓴ-ꓢ ꓬꓲ ꓐꓯ ꓘꓶꓽ ꓥ꓿ ꓥꓳ ꓡꓰ ꓙ ꓖꓴ ꓘꓶꓽ ꓗꓪ ꓞꓰꓻ ꓡꓰˍ ꓟ ꓮꓽ ꓙꓵ ꓠꓬ ꓠꓬꓹ ꓡꓰ ꓖꓳ ꓤ ꓣꓳ ꓫꓵꓽ ꓧꓪ ꓐꓴ꓿ ꓖꓳ ꓟ ꓡꓰ ꓐꓰ ꓟꓽ ꓗꓷ ꓡꓰ ꓠꓹ ꓟ ꓐꓱ ꓢꓲ ꓒꓽ ꓣꓳ ꓠꓯꓸꓼ ꓗꓪ ꓙꓵꓽ ꓝꓲ ꓡꓯ꓿ ꓣꓳ ꓠꓯꓸꓼ ꓗꓪ ꓙꓵꓽ ꓢꓲ ꓠꓲ ꓢꓲ ꓒꓽ ꓡꓰ ꓙꓵꓽˍ ꓟ ꓔꓯ ꓬꓲ ꓢꓲ ꓒꓽ ꓔꓯ ꓙꓵꓽ ꓝꓲ ꓢꓲ ꓠꓬꓲ ꓣꓳ ꓕꓲ ꓤꓶꓻ ꓡꓱꓸꓼ ꓗꓪ ꓟꓽ ꓡꓶꓸ ꓟꓽ ꓒꓳꓹ ꓬꓲ ꓟꓬꓱ ꓓꓳꓽ ꓔꓯ ꓛꓵꓽ ꓔꓴ ꓡꓯ ꓕꓱ ꓡꓱ ꓐꓯ ꓠꓲꓹ ꓫꓵ ꓥ ꓟꓽ ꓥ꓿ ꓖꓳ ꓡꓱ ꓠꓬꓲ ꓪꓴ-ꓢ ꓔꓯ ꓙꓳ ꓒꓵꓽˍ ꓟ ꓬꓲ ꓔꓯ ꓙꓵꓽ ꓝꓲˍ ꓟ ꓮꓽ ꓙꓵ ꓠꓬ ꓪꓴ-ꓢ ꓔꓯ ꓙꓳ ꓒꓵꓽ ꓢꓴ ꓞꓳ ꓤ ꓥ ꓕꓲ ꓐꓯˍ ꓥꓳ꓿ ꓫꓬꓹ ꓧꓪ ꓐꓴ ꓠꓬꓲꓸ ꓠꓬꓲ ꓕꓱ ꓗꓪ ꓛꓲ ꓡ ꓢꓴ ꓣꓳ ꓮꓽ ꓙꓵ ꓠꓬ ꓪꓴ-ꓢ ꓔꓯ ꓙꓳ ꓒꓵꓽ ꓢꓲ ꓠꓬꓲ ꓬꓲ ꓔꓯ ꓙꓵꓽ ꓝꓲˍ ꓟ ꓞꓳ ꓤ ꓡꓰ ꓥꓳ ꓐꓯ ꓓꓳ ꓟ ꓔꓯ ꓕꓲ ꓗꓪ ꓚꓳ ꓚꓬꓹ ꓪ ꓥ ꓟꓽ ꓥ꓿ ꓖꓳ ꓟ ꓑꓶꓸ ꓓꓴ ꓥ ꓪꓴ-ꓢ ꓔꓯ ꓙꓵꓽ ꓝꓲˍ ꓕꓽ ꓠꓽ ꓠꓲ ꓣꓳ ꓠꓲꓹ ꓒꓴˍ ꓟ ꓗꓪ ꓫꓱꓽ ꓟꓽ ꓓ꓿ ꓙꓲ-ꓢꓴ ꓬꓲ ꓠꓲꓹ ꓒ ꓟ ꓠꓯꓸꓼ ꓗꓪ ꓫꓱꓽ ꓠ ꓗꓹ ꓥ꓿ ꓙꓲ-ꓢꓴ ꓬꓲ ꓠꓲꓹ ꓒ ꓟ ꓠꓬ ꓮꓸ ꓫꓵ ꓥ꓾ ꓙꓲ-ꓢꓴ ꓬꓲ ꓟꓬꓱ ꓓꓳꓽ ꓔꓯ ꓛꓵꓽ ꓔꓴ ꓠꓹ ꓟ ꓐꓱ ꓶ ꓥ ꓕꓱ ꓡꓱ ꓐꓯˍ ꓟ ꓑꓶꓸ ꓓꓴ ꓥ꓿ ꓣꓳ ꓐꓴ ꓙꓲ-ꓢꓴ ꓬꓲ ꓟꓬꓱ ꓓꓳꓽ ꓔꓯ ꓛꓵꓽ ꓔꓴ ꓪ ꓡꓰ ꓝꓲ꓿ ꓝꓸ ꓢꓲ ꓠꓬꓲ ꓮ ꓡꓲ ꓗꓹ ꓐꓯ ꓠꓬ ꓣꓳ ꓐꓴ ꓞꓳ ꓙꓳˍ ꓟ ꓮꓽ ꓙꓵ ꓗꓪ ꓣꓳ ꓠꓲꓹ ꓡꓶꓽ ꓗꓪ ꓐꓰ ꓞꓳ ꓙꓳˍ ꓟ ꓕꓽ ꓗꓷ ꓡꓰ ꓝꓲ ꓕꓱ ꓡꓱ ꓐꓯ ꓠꓲꓹ ꓫꓵ ꓥ ꓫꓬꓹ ꓧꓪ ꓐꓴ ꓡꓰ꓿ ꓖꓳ ꓟ ꓑꓶꓸ ꓓꓴ ꓠꓬꓲ ꓣꓳ ꓞꓳ ꓙꓳ ꓚꓱꓹ ꓮꓽ ꓙꓵ ꓠꓬ ꓪꓴ-ꓢ ꓙꓲˍ ꓟ ꓘꓴ ꓠꓯꓸꓼ ꓪ ꓞꓳ ꓢꓲ ꓠꓬꓲ ꓢꓲ ꓒꓽ ꓬꓲ ꓢꓲ ꓒꓽ ꓥ ꓟ ꓙꓲ-ꓢꓴ ꓬꓰ-ꓢꓴ ꓔꓯ ꓙꓵꓽ ꓝꓲ ꓢꓲ ꓠꓬꓲ ꓢꓯꓸ ꓔꓯꓹ ꓓꓴ ꓬꓰ ꓡꓯ ꓕꓱ ꓡꓱ ꓐꓯ ꓠꓲꓹ ꓫꓵꓳ꓿ ꓬꓲ-ꓡꓲ-ꓟꓲ ꓕꓳ 17 ꓕꓱ 7 ꓝꓲꓸ ꓗꓪ ꓠꓬ ꓮ ꓡꓲ ꓐꓯˍ ꓐꓰ ꓠꓬ ꓖꓳ ꓡꓱ ꓥ ꓟꓲ ꓬꓰ ꓧꓳꓽ ꓧꓪꓽ ꓥꓪ ꓔꓯ ꓦ ꓡꓱ ꓢꓲ ꓥꓳ ꓡꓳꓸ ꓢꓴ ꓠꓽ ꓶꓼ ꓙꓳ ꓫꓱꓹ ꓙꓳˍ ꓡꓳ ꓕꓲ ꓐꓯ ꓔ꓿ ꓥ ꓪ ꓫꓬꓹ ꓧꓪ ꓐꓴ ꓢꓲ ꓒꓽ ꓔꓯ ꓥꓳ ꓡꓳꓸ ꓢꓴ ꓬꓲ ꓔꓯ ꓦ ꓡꓱ ꓢꓴ ꓮꓽ ꓙꓵ ꓠꓬ ꓙꓲ-ꓢꓴ ꓠꓯꓸꓼ ꓗꓪ ꓟꓶˍ ꓟ ꓶꓼ ꓞꓳ ꓫꓵꓽ ꓞꓳ ꓓꓴ ꓖꓶ ꓡ ꓥꓳ ꓐꓯˍ ꓟ ꓡꓰ ꓐꓰ ꓕꓲ ꓡꓰ ꓮꓽ ꓠꓱ ꓕꓯ ꓬꓲ-ꓡꓲ-ꓟꓲ ꓔꓯ ꓟꓸ ꓖꓶ ꓔ ꓟ ꓚꓱꓺ ꓘꓶꓽ ꓮꓽ ꓙꓵ ꓠꓬ ꓠꓬꓲꓸ ꓠꓬꓲ ꓣꓳ ꓐꓴ ꓦꓬꓼ ꓠꓬꓲ ꓗꓪ ꓥ ꓟꓲ ꓪꓴ-ꓢ ꓔꓯ ꓒꓵꓽ ꓞꓳ ꓢꓴ ꓮꓽ ꓙꓵ ꓢꓴ ꓠꓯꓸꓼ ꓗꓪ ꓶꓼ ꓞꓳ ꓫꓱꓽ ꓞꓳ ꓟ ꓙꓳˍ ꓡꓳ ꓐꓯ ꓓꓳ ꓟ ꓔꓯ ꓕꓽ ꓟꓲ ꓡꓰ ꓝꓲ꓿ ꓕꓲ ꓠꓽ ꓠꓲ ꓬꓲ ꓟꓬꓱ ꓓꓳꓽ ꓔꓯ ꓛꓵꓽ ꓔꓴ ꓪ ꓡꓰ ꓝꓲ꓿ ꓠꓬꓲ ꓠꓽ ꓠꓲ ꓢꓲ ꓒꓽ ꓔꓯ ꓙꓵꓽ ꓝꓲˍ ꓟ ꓘꓴ ꓠꓯꓸꓼ ꓪ ꓣꓳ ꓐꓴ ꓞꓳ ꓙꓳ ꓡꓯ ꓕꓱ ꓡꓱ ꓐꓯ ꓠꓲꓹ ꓫꓵ ꓥ꓿ ꓖꓳ ꓡꓱ ꓠꓬꓲ ꓠꓴ ꓪꓽ ꓕꓲ ꓣꓳ ꓞꓳ ꓕꓲ ꓣꓳ ꓟꓬꓱ ꓓꓳꓽ ꓖꓶ ꓡꓯꓽ ꓘꓳˍ ꓟ ꓡꓯꓸ ꓡꓰ ꓗꓹ ꓛꓲˍ ꓥ ꓕꓲ ꓐꓯ ꓫꓵꓽ ꓥ꓿ ꓖꓳ ꓕꓲ ꓣꓳ ꓟ ꓮ ꓠꓬꓲ ꓔꓲ ꓓꓻ ꓟꓴ꓾ ꓖꓳ ꓕꓲ ꓣꓳ ꓟ ꓮ ꓠꓬꓲ ꓔꓲ ꓬꓰ ꓟꓴ ꓐꓯ ꓡ ꓓꓴ ꓟ ꓔꓯ ꓟꓬꓱ ꓓꓳꓽ ꓖꓶ ꓡꓯꓽ ꓘꓳˍ ꓟ ꓔꓯ ꓡꓰ ꓠꓲꓹ ꓘꓪ ꓫꓵ ꓢꓲ ꓠꓲ ꓟꓶ ꓥ꓿ ꓙꓲ-ꓢꓴ ꓔꓯ ꓟꓬꓱ ꓓꓳꓽ ꓟꓽ ꓖꓶ ꓮꓽ ꓟꓬꓹ ꓧꓪ ꓗꓷ ꓡꓰ ꓕꓲ ꓐꓯ ꓫꓬꓼ ꓠꓯ ꓟꓶ ꓥ꓿ ꓖꓳ ꓟ ꓑꓶꓸ ꓓꓴ ꓣꓳ ꓐꓴ ꓢꓯꓸ ꓔꓬ ꓟ ꓤꓶꓻ ꓦꓬꓼ ꓠꓬꓲ ꓕꓱ ꓟ ꓠꓯꓸꓼ ꓗꓪ ꓠꓬ ꓕꓲ ꓣꓳ ꓞꓳ ꓕꓲ ꓣꓳ ꓢꓯꓼ ꓖꓶ ꓡꓯꓽ ꓘꓳˍ ꓟ ꓐꓯ ꓘꓶ ꓓꓳ ꓡ ꓟ ꓥ ꓕ ꓑꓳꓸ ꓠꓬ ꓙꓲ-ꓢꓴ ꓬꓲ ꓢꓲ ꓒꓽ ꓬꓰ ꓔꓬ ꓢꓴ ꓔꓯ ꓙꓵꓽ ꓝꓲˍ ꓟ ꓐꓯ ꓘꓶ ꓐꓯ ꓓꓳ ꓡ ꓝꓲ ꓡꓯ ꓕꓱ ꓡꓱ ꓐꓯ ꓠꓲꓹ ꓫꓵ ꓥ꓿ ꓖꓳ ꓟ ꓡꓰ ꓐꓰ ꓕꓲ ꓡꓰ ꓟꓬꓱ ꓓꓳꓽ ꓮꓽ ꓙꓵ ꓥ ꓟꓲ ꓪꓴ-ꓢ ꓔꓯ ꓟ ꓥ꓿ ꓖꓳ ꓟ ꓑꓶꓸ ꓓꓴ ꓬꓲ ꓟꓬꓱ ꓓꓳꓽ ꓮꓽ ꓙꓵ ꓪꓴ-ꓢ ꓔꓯ ꓟ ꓥ ꓟ ꓡꓰ ꓐꓰ ꓕꓲ ꓡꓰ ꓬꓲ ꓟꓬꓱ ꓓꓳꓽ ꓠꓯꓸꓼ ꓗꓪ ꓣꓳ ꓕꓲ ꓣꓳ ꓡꓰ ꓕꓲ ꓣꓳ ꓟꓳꓸ ꓖꓶ ꓐ ꓡ ꓠꓹ ꓟ ꓐꓱ ꓶ ꓢꓴ ꓔꓯ ꓟꓳꓸ ꓖꓶ ꓐ ꓡ ꓠꓹ ꓟ ꓐꓱ ꓶ ꓡꓯꓼ ꓫꓵ ꓙꓲ-ꓢꓴ ꓠꓯꓸꓼ ꓗꓪ ꓬꓲ ꓟꓬꓱ ꓓꓳꓽ ꓔꓯ ꓛꓵꓽ ꓔꓴ ꓢꓴ ꓬꓰ ꓡꓯ ꓕꓱ ꓡꓱ ꓐꓯ ꓠꓲꓹ ꓫꓵ ꓥ ꓟꓶ ꓥ꓿ ꓢꓳ-ꓡꓳ-ꓟꓳ ꓕꓳ ꓶ 2 ꓕꓱ 16 ꓝꓲꓸ ꓗꓪ ꓠꓬ ꓮ ꓡꓲ ꓐꓯˍ ꓐꓯ ꓡ ꓠꓲ ꓥꓪ ꓠꓲꓹ ꓠꓵ ꓒ ꓠꓬ ꓥꓪ ꓔꓯ ꓟ ꓥ꓾ ꓥꓪˍ ꓟꓲ ꓬꓲ ꓔꓯ ꓟ ꓥ ꓕꓲ ꓐꓱ ꓫꓬꓼ ꓠꓯ ꓟꓶ ꓥ꓿ ꓙꓲ-ꓢꓴ ꓬꓲ ꓔꓯ ꓙꓵꓽ ꓝꓲ ꓢꓴ ꓕꓲ ꓣꓳ ꓙꓲ-ꓢꓴ ꓡꓰ ꓣꓳ ꓔꓯ ꓠꓲꓹ ꓠꓵ ꓗꓷ ꓟ ꓑꓶꓸ ꓓꓴ ꓮ ꓡꓲ ꓐꓯˍ ꓐꓯ ꓠꓬ ꓣꓳ ꓥ ꓟꓲ ꓬꓲ ꓠꓲꓹ ꓠꓵ ꓔ ꓟ ꓠꓲꓹ ꓠꓵ ꓟ ꓥ ꓕꓱ ꓡꓱ ꓐꓯ ꓓꓴ ꓟ ꓢꓳ-ꓡꓳ-ꓟꓳ ꓟꓴꓽ ꓗꓪ ꓘꓴ ꓠꓯꓸꓼ ꓗꓪ ꓬꓲ ꓟꓴꓽ ꓗꓪ ꓕꓱ ꓡꓱ ꓖꓪ ꓢꓲ ꓫꓱꓸ ꓖꓶˍ ꓥ ꓐꓯˍ ꓟ ꓡꓰ ꓐꓰ ꓕꓱ ꓡꓱ ꓟꓶ ꓥ꓿ ꓥꓪ ꓠꓲꓹ ꓠꓵ ꓒ ꓠꓬ ꓥꓪ ꓔꓯ ꓟ ꓥ꓾ ꓙꓲ-ꓢꓴ ꓠꓬ ꓥꓪ ꓔꓯ ꓟ ꓥ ꓐꓯ ꓓꓴ ꓟ ꓔꓯ ꓢꓷꓸ ꓡꓰ ꓝꓲ ꓡꓯ꓿ ꓠꓬꓲꓸ ꓠꓬꓲ ꓟꓶꓽ ꓘꓶꓽ ꓗꓪ ꓙꓲ-ꓢꓴ ꓠꓬ ꓥꓪ ꓔꓯ ꓟ ꓥ꓾ ꓥꓪ ꓠꓬ ꓬꓲ ꓔꓯ ꓙꓵꓽ ꓝꓲ ꓢꓲ ꓠꓬꓲ ꓕꓲ ꓤꓶꓻ ꓡꓱꓸꓼ ꓗꓪ ꓬꓲ ꓔꓯ ꓟꓬꓱ ꓓꓳꓽ ꓖꓶˍ ꓥꓳ ꓐꓯ ꓓꓳ ꓟ ꓔꓯ ꓣꓳ ꓐꓴ ꓝꓲꓸ ꓔ ꓡꓯ ꓕꓱ ꓡꓱ ꓐꓯ ꓠꓲꓹ ꓫꓵ ꓥ꓿ ꓖꓳ ꓡꓱ ꓠꓬꓲ ꓥꓪˍ ꓟꓲ ꓬꓲ ꓔꓯ ꓟ ꓥꓳ ꓕꓲ ꓐꓯ ꓙꓲ ꓣꓳ ꓖꓶ ꓠꓲ ꓙꓲ-ꓢꓴ ꓔꓯ ꓟ ꓥ꓿ ꓖꓳ ꓪ ꓑꓶꓸ ꓓꓴ ꓙꓲ-ꓢꓴ ꓔꓯ ꓟ ꓞꓳ ꓤ ꓥꓳ ꓐꓯ ꓗꓷ ꓗꓸ ꓠꓯꓸ ꓕꓽ ꓠꓽ ꓠꓲ ꓮ ꓡꓲ ꓬꓰ ꓠ ꓗꓹ ꓞꓳ ꓙꓳ ꓚꓱꓹ ꓣꓱꓽ ꓬꓰ ꓚꓱꓹ ꓣꓳ ꓢꓯꓼ ꓕꓵꓼˍ ꓟ ꓚꓱꓹ ꓮꓽ ꓙꓵ ꓗꓪ ꓙꓲ-ꓢꓴ ꓠꓲꓹ ꓒꓴˍ ꓟ ꓠꓯꓸꓼ ꓗꓪ ꓞꓳ ꓙꓳ ꓡꓯ ꓥꓳ ꓡꓰ꓿ ꓮꓽ ꓢꓳ ꓑ ꓠꓴ ꓪꓽ ꓔꓯ ꓪꓴꓻ ꓔ ꓟ ꓠꓬ ꓒꓴ ꓐꓰ ꓫꓵꓸ ꓟꓽ ꓥ꓾ ꓥꓪ ꓫꓵꓽ ꓗꓪ ꓐꓰ ꓪꓴꓻ ꓔ ꓟ ꓥ ꓐꓯˍ ꓟ ꓡꓰ ꓐꓰ ꓕꓲ ꓡꓰ ꓬꓲ ꓫꓵꓽ ꓡꓰ ꓪꓴꓻ ꓔ ꓟ ꓔꓯ ꓞꓳ ꓒꓵꓽ ꓒꓵꓽˍ ꓡꓰ ꓣꓳ ꓐꓴ ꓕꓲ ꓤꓶꓻ ꓡꓱꓸꓼ ꓬꓲ ꓔꓯ ꓟꓬꓱ ꓓꓳꓽ ꓖꓶ ꓪ ꓠꓹ ꓟ ꓐꓱ ꓶ ꓞꓳ ꓙꓳ ꓡꓯ ꓕꓱ ꓡꓱ ꓐꓯ ꓠꓲꓹ ꓫꓵ ꓥ꓿ ꓕꓲ ꓧꓪꓹ ꓡꓰ ꓐꓯ ꓠꓽ ꓠꓲ ꓮꓽ ꓘꓶꓸ ꓫꓵ ꓠ ꓬꓰ ꓥꓳ ꓢꓯ ꓪꓴꓸ ꓐꓯ ꓠꓽ ꓠꓲ ꓟꓲ ꓟꓲ ꓠꓽ ꓠꓲ ꓓꓴ ꓓꓴˍ ꓡꓰ ꓕꓱ ꓡꓱ ꓐꓯ ꓓꓴ ꓥꓳ ꓟꓽ ꓥ꓿ ꓕꓲ ꓘꓳ ꓡꓱ ꓕꓱ ꓕꓳ ꓶ 6 ꓕꓱ 20 ꓝꓲꓸ ꓗꓪ ꓚꓳ ꓪꓴꓸ ꓔꓴ ꓢꓲ ꓠꓬꓲ ꓬꓲ ꓕꓲ ꓟꓴ ꓠꓽ ꓠꓲ ꓬꓲ ꓢꓲ ꓒꓽ ꓔꓯ ꓡꓰ ꓙꓵꓽ ꓝꓲ ꓥꓳ ꓟꓽ ꓥ꓿ ꓬꓲ ꓫꓵꓻ ꓢꓲ ꓒꓽ ꓠꓬ ꓮ ꓡꓲ ꓟ ꓥ꓾ ꓢꓲ ꓒꓽ ꓬꓰ-ꓢꓴ ꓙꓲ-ꓢꓴ ꓥ꓿ ꓖꓳ ꓮ ꓑꓳꓸ ꓓꓴ ꓬꓲ ꓡꓰ ꓙꓵꓽ ꓡ ꓟ ꓞꓳ ꓤ ꓥ ꓕ ꓑꓳꓸ ꓠꓬ ꓬꓲ ꓗꓪ ꓐꓰ ꓣꓳ ꓗꓪ ꓐꓰ ꓢꓴ ꓐꓱ ꓶ ꓠꓬꓲ ꓟꓳꓻ ꓓꓴ ꓣꓳ ꓖꓶ ꓠꓹ ꓟ ꓐꓱ ꓶ ꓥ ꓐꓯ ꓓꓳ ꓟ ꓔꓯ ꓖꓶ ꓕꓽ ꓟꓲ ꓡꓰ ꓝꓲ ꓟꓽ ꓥ꓿ ꓬꓲ ꓟꓽ ꓐꓬ ꓡꓰ ꓟꓽ ꓛꓵꓽ ꓡꓰ ꓟ ꓫꓵꓽ ꓗꓪ ꓙꓳ ꓪꓴꓻ ꓔ ꓟ ꓑꓶꓸ ꓓꓴ ꓘꓳ ꓒꓵꓽ ꓒꓵꓽˍ ꓡꓰ ꓙꓲ-ꓢꓴ ꓔꓯ ꓬꓲ ꓢꓲ ꓒꓽ ꓬꓰ ꓝꓲ ꓢꓲ ꓠꓬꓲ ꓣꓳ ꓐꓴ ꓬꓲ ꓡꓰ ꓙꓵꓽ ꓝꓲˍ ꓟ ꓘꓴꓽ ꓠꓯꓸꓼ ꓗꓪ ꓞꓳ ꓙꓳ ꓢꓲ ꓠꓬꓲ ꓢꓯꓸ ꓔꓯ ꓙꓰ ꓡꓯ ꓐꓰ ꓠꓬꓲꓸ ꓠꓬꓲ ꓟꓶꓽ ꓘꓶꓽ ꓗꓪ ꓠꓬꓲꓸ ꓠꓬꓲꓸ ꓤ ꓢꓯꓼ ꓖꓶˍ ꓟ ꓟꓸ ꓟꓲ ꓠꓽ ꓠꓲ ꓕꓱ ꓗꓪ ꓛꓲˍ ꓡꓰ ꓥꓳ꓿ ꓑ ꓙꓽ ꓟꓶ ꓢꓴ ꓐꓱ ꓶ ꓣꓱꓽ ꓛꓰ ꓟꓶˍ ꓟ ꓒꓬꓱꓼ ꓡ ꓝꓲ ꓙꓲ ꓖꓴ ꓙꓳˍ ꓟ ꓒꓬꓱꓼ ꓡ ꓝꓲ ꓐꓯ ꓢꓲ ꓠꓬꓲ ꓕꓱ ꓗꓪ ꓠꓽ ꓥꓳ꓿ ꓮꓽ ꓙꓵ ꓢꓴ ꓣꓯ ꓫꓸ ꓟꓳ ꓪ꓿